ᱩᱱᱩᱨᱩᱢ ᱠᱨᱤᱭᱮᱥᱚᱱ ᱱᱮᱞᱛᱟᱱ ᱥᱟᱱᱟᱢ ᱦᱟᱜᱟ ᱢᱤᱥᱤ ᱠᱚ ᱟᱹᱞᱤᱧ ᱯᱟᱭᱛᱮ ᱥᱤᱵᱤᱞ ᱡᱩᱣᱟᱨ ᱚᱸᱰᱚ ᱮᱞᱟ ᱫᱟᱨᱚᱢ᱾ ᱛᱚ ᱥᱚᱵᱮᱱ ᱵᱩ ᱟᱫᱟᱱ ᱜᱮᱭᱟ, ᱟᱭᱩᱢ ᱛᱮᱫ ᱜᱮᱭᱟ ᱵᱩ, ᱳᱰᱤᱥᱟ ᱨᱮᱭᱟᱜ ᱫᱟᱜ ᱜᱟᱢᱟ ᱨᱮ ᱵᱚᱨᱥᱟ ᱵᱟᱹᱱᱩᱜᱼᱟ᱾ ᱦᱚᱸ, ᱥᱟᱹᱨᱤ ᱛᱮᱜᱮ ᱦᱟᱜᱟ ᱠᱚ, ᱳᱰᱤᱥᱟ ᱨᱮᱭᱟᱜ ᱫᱟᱜ ᱜᱟᱢᱟ ᱨᱮ ᱵᱚᱨᱥᱟ ᱵᱟᱹᱱᱩᱜᱼᱟ᱾ ᱱᱮ ᱵᱩ ᱱᱮᱞ ᱠᱮᱫᱟ, ᱱᱮ ᱵᱟᱨᱦᱟᱴ ᱚᱭᱟᱨ ᱨᱮ ᱡᱮ ᱢᱤᱭᱮᱱ ᱡᱟᱹᱯᱩᱫ ᱥᱮᱱᱚᱜ ᱮᱱᱟ, ᱡᱟᱦᱟᱸ ᱟᱵᱩ ᱢᱟᱱᱮ ᱩᱱᱠᱩ ᱪᱟᱹᱥᱤ ᱠᱚ ᱡᱟᱦᱟᱸ ᱦᱚᱭᱨᱟᱱ ᱟᱠᱟᱫ ᱵᱩᱭᱮ, ᱵᱟᱵᱟ ᱢᱟᱛᱟ ᱠᱟᱱ ᱛᱮ ᱡᱮ ᱪᱮᱫ ᱞᱮᱠᱟ ᱵᱩ ᱤᱨ ᱫᱟᱭᱤ ᱛᱮᱱᱮ᱾ ᱤᱱᱟᱹ ᱠᱚ ᱥᱚᱵᱮᱱ ᱫᱟᱜ ᱨᱮᱜᱮ ᱛᱩᱯᱩ ᱟᱠᱟᱱᱟ, ᱢᱩᱠᱩᱭ ᱠᱚᱛᱮ ᱱᱟᱦᱟᱜ ᱡᱚᱝ ᱵᱮᱲᱟ ᱚᱛᱮ ᱠᱚᱨᱮ ᱫᱟᱜ ᱢᱮᱱᱟᱜ ᱜᱮᱭᱟ, ᱮᱱᱛᱮ ᱠᱟᱵᱩ ᱤᱨ ᱫᱟᱭᱤ ᱛᱮᱱᱮ᱾ ᱠᱤᱱᱛᱩ ᱮᱱ ᱵᱷᱤᱛᱤᱨ ᱨᱮ ᱱᱟ ᱚᱲᱚ ᱜᱮ ᱢᱤᱭᱮᱱ ᱦᱚᱭᱚ ᱜᱟᱢᱟ ᱵᱮᱴᱟᱱ ᱛᱟᱱᱟ, ᱮᱱ ᱨᱮᱫᱚ ᱟᱵᱩ ᱪᱟᱹᱥᱤ ᱠᱚᱣᱟᱜ ᱵᱟᱨᱤ ᱪᱮᱛᱟᱱ ᱨᱮ ᱵᱟᱨᱤ ᱞᱮᱠᱟ ᱟᱴᱟᱠᱟᱨᱚᱜ ᱛᱟᱱᱟ᱾ ᱦᱟᱜᱟ ᱠᱚ, ᱵᱷᱤᱰᱤᱭᱳ ᱵᱩ ᱱᱮᱞᱮ ᱛᱟᱱ ᱨᱮ, ᱪᱤ ᱵᱩ ᱟᱭᱩᱢᱮ ᱛᱟᱱ ᱨᱮ, ᱢᱩᱸᱰᱤ ᱛᱮ, ᱩᱱᱠᱩ ᱛᱮ ᱢᱩᱪᱟᱹᱫ ᱡᱚᱝ ᱵᱩ ᱱᱮᱞᱮᱭᱟ, ᱮᱸᱰᱮ ᱮᱱᱟᱝ ᱟᱵᱩ ᱥᱚᱢᱡᱷᱟᱣᱟ, ᱱᱮᱱ ᱦᱚᱭᱚ ᱜᱟᱢᱟ ᱪᱤᱢᱤᱛᱮ ᱵᱤᱴᱟᱱᱟ, ᱚᱠᱚᱱᱰᱮ ᱵᱤᱴᱟᱱᱟ, ᱪᱤᱢᱤᱱ ᱟᱭᱟᱜ ᱯᱨᱚᱵᱷᱟᱵᱽ ᱛᱟᱭᱩᱜ ᱮ, ᱮᱱ ᱨᱮᱫᱚ ᱮᱸᱰᱮ ᱮᱱᱟᱝ ᱟᱵᱩ ᱪᱤᱨᱜᱟᱹᱞᱮᱭᱟ᱾ ᱠᱟ ᱨᱮᱫᱚ ᱟᱫᱟ ᱛᱟᱨᱟ ᱜᱮᱵᱩ ᱱᱮᱞ ᱨᱮᱫᱚ ᱦᱟᱜᱟ ᱠᱚ ᱠᱟᱵᱩ ᱥᱚᱢᱡᱷᱟᱣᱟ᱾ ᱢᱟᱛᱟ ᱠᱟᱱᱟ ᱚᱸᱰᱚ ᱤᱨᱛᱮᱫ ᱵᱟᱵᱟ ᱥᱟᱢᱴᱟᱣ ᱠᱮᱛᱮ ᱠᱚᱞᱚᱢ ᱠᱚᱨᱮ ᱟᱹᱜᱩ ᱡᱚᱢ ᱯᱮ ᱢᱮᱱᱛᱮ ᱥᱚᱨᱠᱟᱨᱟᱜ ᱟᱨᱫᱟᱥ ᱥᱚᱵᱮᱱ ᱠᱚᱜᱮ᱾ ᱤᱱᱟᱹ ᱢᱮᱱᱛᱮ ᱦᱟᱜᱟ ᱠᱚ ᱱᱤᱭᱟᱹ ᱠᱚ ᱛᱩᱨᱟᱹᱱᱛᱚ ᱟᱸᱡᱟ ᱜᱮ ᱯᱟᱭᱴᱤ ᱯᱮ᱾ ᱥᱚᱵᱮᱱ ᱵᱩ ᱱᱮᱞ ᱛᱟᱲᱟᱱ ᱵᱟᱨᱦᱟᱴ ᱟᱭᱟᱨ ᱨᱮ ᱢᱤᱭᱮᱱ ᱡᱟᱹᱯᱩᱫ ᱦᱚᱵᱟ ᱞᱮᱱᱟ, ᱮᱱ ᱡᱟᱹᱯᱩᱫ ᱨᱮ ᱥᱟᱱᱟᱢ ᱦᱚ ᱠᱚ ᱵᱟ ᱪᱟᱹᱥᱤ ᱠᱚ ᱵᱟᱵᱟ ᱤᱨ ᱞᱟᱹᱜᱤᱫ ᱠᱚ ᱢᱩᱥᱠᱤᱞ ᱪᱟᱵᱟ ᱟᱠᱟᱱᱟ, ᱢᱩᱠᱩᱭ ᱢᱩᱠᱩᱭ ᱠᱚᱛᱮ ᱫᱟᱜ ᱠᱚ ᱯᱮᱨᱮᱡ ᱟᱠᱟᱱᱟ᱾ ᱤᱱᱟᱹ ᱢᱮᱱᱛᱮ ᱚᱲᱚ ᱜᱮ ᱮᱱ ᱪᱟᱱᱟᱵ ᱨᱮ ᱚᱲᱚ ᱢᱤᱭᱮᱱ ᱱᱮᱱ ᱡᱮ ᱦᱚᱭᱚ ᱜᱟᱢᱟ, ᱮᱱᱛᱮ ᱪᱟᱹᱥᱤ ᱢᱚᱱ ᱨᱮ ᱵᱟᱨᱤ ᱪᱮᱛᱟᱱ ᱵᱟᱨᱤ ᱞᱮᱠᱟ ᱟᱴᱟᱠᱟᱨᱚᱜ ᱛᱟᱱᱟ᱾ ᱤᱱᱟᱹ ᱢᱮᱱᱛᱮ ᱦᱟᱜᱟ ᱠᱚ ᱱᱮᱞ ᱠᱚᱯᱮ ᱥᱟᱱᱟᱢ ᱦᱚ ᱠᱚᱠᱚ ᱪᱷᱩᱴᱟᱹᱣ ᱟᱠᱟᱱᱟ, ᱟᱠᱚ ᱤᱨ ᱢᱟᱛᱟ ᱟᱠᱟᱱ ᱵᱟᱵᱟ ᱠᱚ ᱤᱨ ᱥᱟᱢᱴᱟᱣ ᱞᱟᱹᱜᱤᱫ ᱚᱸᱰᱚ ᱚᱣᱟᱜ ᱠᱚᱨᱮ ᱪᱤ ᱠᱚᱞᱚᱢ ᱠᱚᱨᱮ ᱨᱤᱠᱮ ᱞᱟᱹᱜᱤᱫ᱾ ᱚᱸᱰᱚ ᱩᱠᱩᱱᱟ ᱠᱚ ᱠᱟᱵᱩ ᱟᱣ ᱫᱟᱭᱤ ᱛᱮᱱᱮ ᱤᱱᱟᱹ ᱠᱚᱫᱚ ᱮᱱ ᱡᱟᱜᱟ ᱠᱚᱨᱮ ᱜᱮ ᱥᱟᱨᱟᱭ ᱠᱮᱛᱮ ᱯᱚᱞᱛᱷᱤᱱ ᱠᱚᱛᱮ ᱯᱩ ᱫᱟᱞᱚᱵ ᱛᱟᱪᱟ, ᱡᱮᱢᱚᱱ ᱟᱞᱚᱪᱟ ᱱᱚᱥᱴᱚᱜ ᱠᱟ᱾ ᱤᱱᱟᱹ ᱢᱮᱱᱛᱮ ᱥᱟᱱᱟᱢ ᱦᱟᱜᱟ ᱠᱚ ᱵᱟ ᱪᱟᱹᱥᱤ ᱠᱚ ᱟᱨᱫᱟᱥ, ᱪᱟᱹᱥᱤ ᱠᱚ ᱛᱟᱨᱮ ᱟᱨᱫᱟᱥ, ᱩᱠᱩᱱᱟ ᱠᱚᱵᱩ ᱤᱨ ᱛᱮᱨᱮ ᱤᱱᱟᱹ ᱠᱚᱜᱮ ᱵᱩ ᱥᱟᱢᱴᱟᱣ ᱡᱟᱢ ᱠᱚ, ᱩᱠᱩᱱᱟ ᱠᱟᱵᱩ ᱤᱨ ᱛᱮᱨᱮ ᱤᱱᱟᱹ ᱫᱚ ᱱᱟᱦᱟᱜ ᱡᱚᱝ ᱫᱚ ᱟᱞᱚ ᱠᱟᱵᱩ ᱤᱨ ᱞᱮᱠᱟ, ᱱᱮᱱ ᱦᱚᱭᱚ ᱜᱟᱢᱟ ᱡᱚᱠᱚ ᱵᱩ ᱱᱮᱞ ᱯᱟᱨᱚᱢ ᱱᱚᱜ ᱞᱮᱠᱟ᱾ ᱤᱱᱟᱹ ᱢᱮᱱᱛᱮ ᱟᱞᱮ ᱥᱟᱱᱟᱢ ᱪᱟᱹᱥᱤ ᱠᱚ ᱯᱟᱭᱛᱮ ᱥᱚᱨᱠᱟᱨ ᱱᱤᱢᱤᱭᱟᱹᱞ ᱟᱨᱫᱟᱥ ᱦᱩᱭ ᱛᱮᱱᱮ ᱪᱤ ᱥᱟᱱᱟᱢ ᱪᱟᱹᱥᱤ ᱠᱚ ᱱᱮᱱ ᱟᱠᱚᱣᱟᱜ ᱪᱟᱥ ᱪᱤ ᱟᱠᱚᱣᱟᱜ ᱵᱤᱛᱤ ᱨᱤᱠᱤᱭᱟᱹ ᱞᱟᱹᱜᱤᱫ ᱥᱚᱵᱮᱱ ᱠᱚᱜᱮ ᱛᱤᱨᱯᱟᱞ ᱠᱚ ᱯᱚᱞᱛᱷᱤᱱ ᱠᱚ ᱮᱢᱟ ᱠᱚ ᱨᱮᱫᱚ ᱦᱩᱱᱟᱹᱝ ᱯᱩᱨᱟᱹ ᱵᱟᱹᱱᱤᱭᱟ ᱢᱮᱱᱛᱮ ᱟᱴᱟᱠᱟᱨᱚᱜ ᱛᱟᱱᱟ᱾ ᱱᱮ ᱱᱤᱱᱛᱟ ᱨᱮ ᱪᱟᱹᱥᱤ ᱠᱚ ᱟᱭᱩᱢᱮ ᱯᱮ, ᱚᱠᱚᱱ ᱦᱚ ᱠᱚ ᱡᱩᱫᱤ ᱵᱩ Krusi bima tara ende do hunang okoya chimiyeng nostua chaso chi biti, endo en ina onusar ae sorkar pate kheti puron namiya, mendo hueto abu soben ko kabu bima taa. Ja nelo tana nimir do okon abu bu chaso tara en chaso do abu lagi do ka daa ge jomiya, abu do kabu jomiya. Nelika bu nele tan ge gama chitan gama chi japud chitan japud nenika banya ko botte ko bitan tana, ina mente abu do kabu jom dai. Hoyo gama hiseb ten ko hiseb te huju ten 24 ghonta moddhe re nen Andaman Sagor re miyen nen je una okona bu jagare tana chi bu kaji tana okon hoyo gama ina bayua ar ina 2 tarik bhitor re chirgelua, nina chimin dur chi chimin marang hubaua mente ako ko ja ko hiseb tere. Ina mente haga ko ja bu soben bu sotorko re ar bu husiar re bu taine. ପାଟକୁରାରୁ ପ୍ରଦୀପ ସ୍ୱାଇଁ, ଗଜପତିରୁ ସୀତାନାଥ ପଣ୍ଡା, ଖଲିକୋଟରୁ ଅମର ସାହୁ ଓ ଭୁବନେଶ୍ୱରରୁ ମୌସୁମୀ ମହାନ୍ତିଙ୍କ ରିପୋର୍ଟ, କନକ news. Ina mente haga ko aling pete ardas, jodi nen borso abu fosolo bima ko man kabu baite redo thik geya, kintu huju ten sirme lagid do nihati bu baiye, china chi nelikan hoyo gama chimite bitana ina ko do ka kaji daiyo, abu china sim bunga jekel kai kaji daiye. Ina mente sanam haga ko aling pete ardas, huju ten sirme te do soben koge nen fosolo bima ko bu baiche, jemon nelikan hoyo kote gama kote abu e biti ko nostoyan redo abu ja kichi riyo sorkar paete dinga bu nam ure daiye. Mar endo haga ko tising do nimiyenge, soben koge sibil juar.